ꓮꓽ ꓙꓵ ꓢꓴ ꓔꓯ ꓗꓸ ꓛꓲˍ ꓟ ꓢꓰꓼ ꓡ ꓑꓮꓲ ꓥꓳ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓢꓲ ꓒꓽ ꓦꓬꓼ ꓠꓬꓲ ꓠꓬ ꓘꓳꓼ ꓢꓳ ꓟꓴ ꓘꓴ ꓠꓯꓸꓼ ꓗꓪ ꓐꓰ ꓚꓬꓴ ꓢꓲ ꓒꓽ ꓬꓰ-ꓢꓴ ꓙꓲ-ꓢꓴ ꓢꓰꓼ ꓡ ꓑꓮꓲ ꓬꓲꓻ ꓓꓳ ꓗꓸ ꓠꓯꓸ ꓠꓬꓲ ꓫꓵꓻ ꓠꓹ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓟꓴ ꓠꓹ ꓟ ꓢꓲꓽ ꓫꓬ ꓕꓳ ꓶ ꓠꓬ ꓬꓳ-ꓦ ꓕꓳ ꓶ 20 ꓕꓱ 19 ꓝꓲꓸ ꓗꓪ ꓐꓰ 31 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓬꓴ-ꓓ ꓡ ꓞꓳ ꓔꓯ ꓙꓳ ꓔꓬ ꓟ ꓬꓲ ꓝꓲ ꓓꓴ ꓐꓴ ꓔꓬ ꓟ ꓔꓶ ꓗꓪ ꓙꓰ ꓢꓲ ꓠꓬꓲ ꓬꓲ ꓢꓰꓼ ꓡ ꓟ ꓚꓱꓹ ꓔꓯ ꓟꓳꓸ ꓖꓶ ꓗꓷ ꓟ ꓟꓲ ꓥ ꓡꓳ꓿ ꓖꓳ ꓕꓲ ꓙꓵꓹ ꓗꓪ ꓝꓲ ꓓꓴ ꓕꓳ ꓟ ꓠꓬ ꓝꓲ ꓓꓴ ꓐꓴ ꓐꓰ ꓕꓲ ꓪꓺꓼ ꓟꓽ ꓔꓬ ꓟ ꓪꓴꓸ ꓠꓬꓲ ꓬꓲ ꓠꓬ ꓢꓲ ꓒꓽ ꓬꓰ-ꓢꓴ ꓙꓲ-ꓢꓴ ꓔꓯ ꓥꓪ ꓚꓲ ꓛꓬ ꓟꓽ ꓟꓽ ꓡꓳꓸ ꓟꓳꓻ ꓠꓬ ꓟꓽ ꓙꓵ ꓐꓲ ꓐꓯˍ ꓟ ꓢꓲꓽ ꓫꓬ ꓕꓳ ꓶ ꓢꓲˍ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓴ ꓪꓽ ꓢꓲ ꓡꓲ ꓟ ꓟꓶ ꓝꓲ ꓐꓰ ꓬꓲ ꓝꓲ ꓓꓴ ꓐꓴ ꓔꓯ ꓫꓸ ꓕꓱ ꓗꓷ ꓟ ꓟꓲ ꓥ ꓡꓳ꓿ ꓐꓹ ꓐ ꓡꓰ ꓥꓪ ꓔꓯ ꓝꓲ ꓩꓴ ꓡ ꓟ ꓡꓰ ꓐꓰ ꓥꓪ ꓥ ꓟꓲ ꓠꓴ ꓪꓽ ꓔꓯ ꓝꓲ ꓩꓴ ꓗꓷ ꓥꓳ ꓐꓰ ꓐꓯ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓴꓷꓼ ꓚꓱꓹ ꓔꓯ ꓟꓳꓸ ꓟꓸ ꓟꓬꓽ ꓟꓬꓹ ꓛꓲ ꓚ ꓟꓸ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓬ ꓟ ꓔꓶ ꓗꓪ ꓞꓳ ꓜꓴꓻ ꓞꓳ ꓟꓯꓼ ꓠꓬ ꓡ ꓢꓲ ꓠꓬꓲ ꓟꓸ ꓟꓬꓽ ꓮꓽ ꓟꓬꓹ ꓛꓲ ꓠ ꓠꓹ ꓗꓷ ꓟ ꓟꓲ ꓥ ꓡꓳ꓿ ꓗꓳꓸ ꓗꓷ ꓟ ꓢꓲꓽ ꓫꓬ ꓟ ꓕꓲ ꓛꓲ ꓠꓽ ꓧꓳ-ꓡꓲ-ꓪꓰ ꓘꓴꓽ ꓗꓪ ꓢꓲ ꓒꓽ ꓬꓰ-ꓢꓴ ꓙꓲ-ꓢꓴ ꓔꓯ ꓣꓳ-ꓟ ꓟꓯꓼ ꓐꓴ ꓡꓰ ꓡꓯꓼ ꓐꓳ ꓔꓶꓸ ꓓꓴ ꓗꓪ ꓕꓯ ꓔꓶꓸ ꓗꓷ ꓢꓲ ꓠꓬꓲ ꓕꓯ ꓔꓶꓸ ꓢꓰꓼ ꓗꓷ ꓟ ꓟꓲ ꓥ ꓡꓳ꓿ ꓖꓳ ꓡꓱ ꓥ ꓟꓲ ꓬꓲ ꓠꓬ ꓝꓮꓲ ꓢꓰꓼ ꓡ ꓟ ꓟꓲ ꓥ ꓡꓳ꓿ ꓢꓲ ꓒꓽ ꓬꓰ-ꓢꓴ ꓝꓲ ꓓꓴ ꓐꓴ ꓠꓬ ꓬꓴ-ꓓ ꓡ ꓞꓳ ꓔꓯ ꓙꓳ ꓔꓬ ꓟ ꓪꓴꓸ ꓠꓬꓲ ꓡ ꓞꓳ ꓟꓽ ꓔꓬ ꓟ ꓞꓳ ꓤ ꓟꓽ ꓟꓳꓻˍ ꓟ ꓙꓰ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓟꓳꓸ ꓖꓶ ꓗꓷ ꓗꓸ ꓠꓯ ꓬꓲ ꓪꓽ ꓠꓬ ꓢꓯꓼ ꓪꓽ ꓙꓳ ꓡ ꓢꓲ ꓠꓬꓲ ꓕꓲ ꓟꓵ ꓡꓰ ꓕꓲ ꓟꓵ ꓗꓪ ꓙꓰ ꓢꓲ ꓟꓸ ꓟꓬꓽ ꓟꓬꓹ ꓙ ꓗꓷ ꓟ ꓟꓲ ꓥ ꓡꓳ꓿ ꓬꓲ ꓪꓽ ꓠꓬ ꓬꓰ-ꓢꓴ ꓙꓲ-ꓢꓴ ꓟꓲ ꓗꓪ ꓐꓰ ꓠꓲꓽ ꓔꓯ ꓗꓸ ꓓꓳ ꓗꓷ ꓟ ꓢꓯꓼ ꓪꓽ ꓥ ꓟꓲ ꓘꓳ ꓡꓳ ꓥ ꓟ ꓟꓲ ꓥ ꓡꓳ꓿ ꓕꓱ ꓡꓱ ꓐꓰ ꓕꓲ ꓠꓬꓲ ꓡꓰ ꓕꓲ ꓠꓬꓲ ꓙꓲ-ꓢꓴ ꓢꓲ ꓤ ꓐꓴ ꓠꓬ ꓮꓽ ꓟꓬꓹ ꓛꓲ ꓟꓬꓽ ꓡ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓝꓲ ꓓꓴ ꓐꓴ ꓔꓯ ꓟꓳꓸ ꓖꓶ ꓗꓷ ꓟ ꓙꓵꓹ ꓕꓯ ꓝꓲ ꓓꓴ ꓕꓳ ꓟ ꓠꓬ ꓝꓲ ꓓꓴ ꓐꓴ ꓐꓰ ꓟꓽ ꓔꓬ ꓖꓳ ꓡꓱ ꓥ ꓟ ꓪꓴꓸ ꓠꓬꓲ ꓝꓲ ꓓꓴ ꓐꓴ ꓡꓰ ꓥꓪ ꓠꓴꓽ ꓠꓬ ꓢꓲ ꓒꓽ ꓬꓰ-ꓢꓴ ꓙꓲ-ꓢꓴ ꓔꓯ ꓟꓳꓻ ꓗꓷꓳ ꓐꓰ ꓝꓲ ꓓꓴ ꓕꓳ ꓟ ꓔꓯ ꓐꓯ ꓟꓸ ꓗꓷ ꓟ ꓙꓵꓹ ꓕꓯ ꓝꓲ ꓓꓴ ꓕꓳ ꓟ ꓠꓬ ꓡꓯꓼ ꓒꓯꓹ ꓗꓪ ꓧꓳ ꓞꓲ ꓕꓯ ꓔꓶꓸ ꓗꓷ ꓟ ꓠꓻ ꓓꓴ ꓗꓪ ꓟꓽ ꓗꓰꓸ ꓠꓬꓲˍ ꓠꓬ ꓥꓪ ꓟꓽ ꓙꓵ ꓐꓰ ꓝꓲ ꓓꓴ ꓕꓳ ꓟ ꓡꓰ ꓐꓯ ꓗꓷ ꓟ ꓟꓲ ꓥ ꓡꓳ꓿ ꓖꓳ ꓗꓸ ꓠꓯ ꓢꓲ ꓒꓽ ꓬꓰ-ꓢꓴ ꓙꓲ-ꓢꓴ ꓡꓰ ꓡꓯ ꓠꓴ ꓡꓯꓼ ꓒꓯꓹ ꓛꓶꓻ ꓢꓲ ꓥꓪ ꓙꓳꓽ ꓐꓬ ꓗꓪ ꓢꓶ ꓠꓬꓲ ꓢꓲ ꓙꓵ ꓓꓴꓽ ꓙꓽ ꓟꓬꓹ ꓟ ꓠꓽ ꓗꓷ ꓢꓲ ꓠꓬꓲ ꓙꓵ ꓐꓰ ꓐꓯ ꓖꓶ ꓗꓷ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓥ ꓟꓲ ꓮ ꓟꓶ ꓣꓳꓽ ꓔꓬ ꓟ ꓗꓴꓷꓼ ꓣꓳꓽ ꓔꓬ ꓟ ꓟꓴꓽ ꓗꓪ ꓫꓵꓽ ꓪꓴꓽ ꓮꓽ ꓟꓬꓹ ꓛꓲ ꓒꓬꓱꓼ ꓔꓬ ꓟ ꓟꓲ ꓥ ꓡꓳ꓿ ꓝꓮꓲ ꓣꓳꓽ ꓟꓽ ꓓꓴꓽ ꓙꓽ ꓔ ꓟ ꓡ ꓞꓳ ꓮꓽ ꓟꓬꓹ ꓛꓲ ꓫꓵꓻˍ ꓟ ꓓꓴꓽ ꓙꓽ ꓟꓬꓽ ꓓꓴ ꓠꓲꓹ ꓫꓸ ꓟꓬ ꓫꓸ ꓓꓴ ꓮꓽ ꓟꓬꓹ ꓛꓲ ꓔꓳꓹ ꓜꓳꓽˍ ꓟ ꓙꓵꓹ ꓕꓯ ꓣꓳꓽ ꓙꓵꓻ ꓠꓲꓹ ꓠꓬ ꓝꓲ ꓓꓴ ꓕꓳ ꓟ ꓡꓰ ꓐꓰ ꓓꓴꓽ ꓙꓽ ꓟꓬꓽ ꓓꓴ ꓙꓳ ꓡ ꓟ ꓟꓲ ꓥ ꓡꓳ꓿ ꓖꓳ ꓕꓲ ꓙꓵꓹ ꓗꓪ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓔ ꓓꓴꓽ ꓙꓽ ꓟꓬꓽ ꓬꓲ ꓔꓯ ꓙꓵꓻ ꓠꓹ ꓟ ꓐꓱ ꓐꓯ ꓔ ꓟ ꓟꓲ ꓥ ꓡꓳ꓿ ꓕꓱ ꓡꓱ ꓒꓬꓱꓼ ꓔꓬ ꓟ ꓙꓲ ꓕꓯ ꓢꓲ ꓒꓽ ꓡꓰ ꓣꓳ ꓔꓯ ꓬꓲ ꓔꓯ ꓙꓵꓻ ꓢꓲ ꓠꓬꓲ ꓞꓳ ꓫꓱꓽ ꓠꓹ ꓟ ꓐꓱ ꓠꓴ ꓥꓪ ꓔꓯ ꓘꓴꓻ ꓔꓬ ꓟ ꓟꓲ ꓥ ꓡꓳ꓿ ꓫꓸ ꓓꓴ ꓟꓶꓽ ꓓꓴ ꓠꓲꓹ ꓫꓸ ꓟꓬ ꓫꓸ ꓔꓳ ꓔꓳ ꓜꓳꓽ ꓡ ꓟ ꓙꓵꓻ ꓕꓯ ꓢꓲ ꓒꓽ ꓔꓯ ꓟꓽ ꓟꓲ ꓡꓲ ꓠꓹ ꓟ ꓐꓱ ꓫꓵꓽ ꓗꓪ ꓐꓰ ꓢꓯꓸ ꓬꓲꓼ ꓡ ꓟ ꓚꓬꓴ ꓢꓲ ꓒꓽ ꓬꓰ-ꓢꓴ ꓙꓲ-ꓢꓴ ꓔꓯ ꓙꓵꓻ ꓠꓹ ꓟ ꓐꓱ ꓮꓽ ꓘꓶꓸ ꓛꓲ ꓣꓳ ꓚꓲˍ ꓟ ꓔꓯ ꓐꓯ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓪꓳꓼ ꓒꓬꓽ ꓫꓵꓸ ꓕꓲ ꓢꓶꓽ ꓪꓴꓽ ꓙꓵꓻ ꓠꓲꓹ ꓙꓳˍ ꓠꓬ ꓣꓳ ꓬꓰˍ ꓟ ꓟꓲ ꓣꓳ ꓓꓴꓽ ꓙꓽˍ ꓟ ꓚꓱꓹ ꓮꓽ ꓙꓵ ꓠꓬ ꓒꓬꓱꓼ ꓡ ꓓꓻˍ ꓡꓳ ꓐꓰ ꓐꓯ ꓔ ꓟ ꓟꓲ ꓥ ꓡꓳ꓿ ꓖꓳ ꓡꓱ ꓥ ꓟ ꓐꓴ ꓠꓬꓲ ꓫꓵꓽ ꓗꓪ ꓐꓰ ꓢꓯꓸ ꓬꓲꓼ ꓡ ꓟ ꓚꓬꓴ ꓢꓲ ꓒꓽ ꓬꓰ-ꓢꓴ ꓙꓲ-ꓢꓴ ꓔꓯ ꓙꓵꓻ ꓢꓲ ꓠꓬꓲ ꓞꓳ ꓫꓱꓽ ꓓꓴ ꓬꓲꓼ ꓡꓯ꓾ ꓣꓳ ꓙꓵꓻ ꓠꓲꓹ ꓔꓯ ꓪꓴꓽ ꓟꓴ ꓡ ꓠꓹ ꓟ ꓐꓱ ꓢꓯꓼ ꓕꓴ ꓓꓴ ꓬꓲꓼ ꓡꓯ꓾ ꓢꓲ ꓒꓽ ꓔꓬ ꓗꓪ ꓡ ꓓꓴ ꓬꓲꓼ ꓡꓯ꓾ ꓚꓬꓴ ꓢꓲ ꓒꓽ ꓬꓰ-ꓢꓴ ꓙꓲ-ꓢꓴ ꓔꓯ ꓧꓪ ꓓꓴ ꓬꓲꓼ ꓡꓯ꓿